ꓕꓲ ꓟꓵ ꓕꓲ ꓟꓴ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓞꓳ ꓡꓰ ꓤ ꓐꓴ ꓔꓯ ꓡꓳ ꓒꓲ ꓗꓷ ꓓ ꓪꓽ ꓐꓯ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓞꓳ ꓤ ꓔꓯ ꓠꓲꓹ ꓠꓴ ꓗꓴꓸ ꓠꓹ ꓟ꓾ ꓗꓪ ꓫꓵ ꓗꓴꓸ ꓠꓹ ꓟ꓾ ꓫꓱꓸ ꓤ ꓗꓴꓸ ꓠꓹ ꓟ ꓟꓸ ꓖꓶˍ ꓟ ꓠꓬ ꓫꓸ ꓡꓳ ꓐꓯ ꓔ ꓥ ꓟꓲ ꓕꓲ ꓗ ꓕꓲ ꓧꓪ ꓣꓳ ꓜꓶꓻ ꓠꓲꓹ ꓗꓪ ꓠꓲꓹ ꓠꓴ ꓢꓴ ꓔꓯ ꓠꓲꓹ ꓠꓴ ꓥ ꓟꓲ ꓮ ꓕꓯ ꓡꓳ ꓒꓲ ꓛꓬ ꓦꓲ ꓡ ꓟꓽ ꓢꓷ ꓐꓲ ꓐꓯˍ ꓟ ꓠꓸ ꓠꓬꓲ ꓘꓶꓽ ꓔꓯ ꓒꓳꓹ ꓖꓶ ꓠꓹ ꓟ ꓠꓬ ꓪ ꓜꓲ ꓫꓸ ꓡꓳ꓿ ꓣꓳ ꓠꓲꓹ ꓠꓴ ꓢꓴ ꓔꓯ ꓮ ꓡꓲ ꓕꓲ ꓣꓳ ꓥ ꓟꓲ ꓬꓯꓼ ꓐꓲ ꓕꓲ ꓜꓶꓻ ꓡꓱꓸꓼ ꓔꓬ ꓠꓲꓹ ꓫꓵˍ ꓟ ꓠꓬ ꓚꓵ ꓚꓵ ꓠꓲꓹ ꓠꓴ ꓗꓳꓸ ꓗꓷ ꓢꓴ ꓠꓬ ꓢꓷꓸˍ ꓡꓳ꓿ ꓦꓲ ꓘꓴꓽ ꓕꓲ ꓟ ꓒꓬꓱꓼ ꓡꓳ ꓐꓯˍ ꓠꓬ ꓠꓲꓹ ꓙꓽ ꓜꓶꓻ ꓟꓽ ꓞꓲ ꓪ ꓜꓲ ꓣꓸ ꓚꓵˍ ꓟ ꓪ ꓜꓲ ꓪꓴꓽˍ ꓟ ꓒꓬꓱꓼ ꓡ ꓟ ꓥ ꓡꓳ꓿ ꓖꓳ ꓡꓱ ꓠꓬꓲ ꓡꓯꓼ ꓒꓯꓹ ꓟꓽ ꓝꓸ ꓟ ꓧꓶꓸ ꓕꓯ ꓒꓬꓱꓼ ꓡ ꓟꓽ ꓓ ꓟ ꓚꓱꓹ ꓙꓳˍ ꓥꓳ ꓐꓯˍ ꓠꓬ ꓜꓲꓽ ꓜꓲ ꓑꓶꓸ ꓑꓶꓸ ꓖꓪ ꓙꓱ ꓢꓲ ꓟꓽ ꓣꓱꓽ ꓡꓯꓽ ꓘꓳ ꓠꓹ ꓟ ꓥ ꓡꓳ꓿ ꓕꓱ ꓟ ꓑꓶꓸ ꓓꓴ ꓣꓳ ꓠꓲꓹ ꓠꓴ ꓢꓴ ꓥ ꓠꓬ ꓟꓽ ꓟꓬꓽ ꓫꓵꓽ ꓔꓯ ꓣꓳ ꓙ ꓖꓴ ꓥ ꓠꓬ ꓚ ꓟꓶ ꓒꓬꓱꓼ ꓡ ꓢꓴ ꓔꓯ ꓮꓽ ꓘꓶꓸ ꓠꓲꓹ ꓠꓴ ꓥ ꓟꓲ ꓡꓳ ꓒꓲ ꓗꓷ ꓡ ꓟ ꓬꓲ ꓙꓵꓹ ꓛꓲ ꓡ ꓟ ꓟꓲ ꓙꓳ ꓗꓴˍ ꓡꓳ꓿ ꓕꓱ ꓡꓰ ꓡꓳ ꓒꓲ ꓓꓴ ꓒꓬꓱꓼ ꓡ ꓝꓲ ꓗꓴˍ ꓟ ꓬꓲ ꓚꓱꓹ ꓮ ꓔꓲꓸ ꓤ ꓐꓯ ꓠꓬ ꓪꓴꓽ ꓤ ꓢꓴ ꓥ ꓠꓬ ꓠꓲꓹ ꓟ ꓠꓬꓲꓽ ꓔꓱꓹ ꓣꓱꓽˍ ꓟ꓾ ꓕꓱ ꓡꓱ ꓠꓲꓹ ꓟ ꓠꓬꓲꓽ ꓔꓱꓹ ꓣꓱꓽˍ ꓟ ꓥ ꓠꓬ ꓪꓴꓽ ꓤ ꓢꓴ ꓐꓯˍ ꓟ ꓠꓬ ꓣꓳ ꓠꓲꓹ ꓠꓴ ꓢꓴ ꓕꓲ ꓣꓳ ꓕꓯ ꓢꓲ ꓠꓱꓸ ꓐꓯꓼ ꓕꓲ ꓣꓳ ꓐꓰ ꓔꓯꓹ ꓟꓬꓽ ꓡ ꓠꓬ ꓣꓳ ꓕꓯ ꓢꓲ ꓠꓱꓸ ꓐꓯꓼ ꓕꓲ ꓣꓳ ꓐꓰ ꓠꓲꓹ ꓟ ꓚꓱꓹ ꓟꓬꓽ ꓡ ꓔꓬ ꓠꓬ ꓥꓪ ꓠꓯꓸꓼ ꓗꓪ ꓟꓲꓽ ꓙꓳˍ ꓐꓰ ꓐꓯ ꓡ ꓥꓳ꓿ ꓠꓴ ꓐꓰ ꓔꓬ ꓠꓹ ꓟ ꓬꓲ ꓙꓵꓹ ꓟꓽ ꓙꓳ ꓐꓰ ꓐꓯ ꓢꓲ ꓣꓳ ꓕꓯ ꓢꓲ ꓠꓱꓸ ꓐꓯꓼ ꓕꓲ ꓣꓳ ꓐꓰ ꓔꓬ ꓟꓬꓽ ꓥꓳ ꓐꓯˍ ꓠꓬ ꓬꓯꓼ ꓐꓰ ꓦ ꓡꓯꓽ ꓧꓳ ꓠꓹ ꓟ ꓬꓲ ꓞꓲ ꓛꓲ ꓡ ꓥꓳ꓿ ꓬꓲ ꓬꓰ ꓢꓲ ꓟꓽ ꓙꓳˍ ꓟ ꓦꓬꓼ ꓠꓬꓲ ꓥꓳ ꓐꓰ ꓗ ꓡ ꓟ ꓠꓬꓲ ꓣꓳ ꓕꓲ ꓡꓬ ꓔꓬ ꓕꓯ ꓡꓰ ꓬꓲ ꓠꓬ ꓣꓳ ꓔꓯ ꓮꓸ ꓔꓲꓸ ꓤ ꓟꓲ ꓠꓴ ꓠꓲꓹ ꓟꓽ ꓟꓳꓸ ꓖꓶ ꓡ ꓠꓬ ꓣꓳ ꓚꓲ ꓛꓬ ꓡꓰ ꓮ ꓡꓲ ꓘꓶꓻ ꓛꓲ ꓬꓯꓼ ꓐꓰ ꓕꓲ ꓞꓲꓼ ꓡꓱꓸꓼ ꓔꓬ ꓠꓹ ꓟ ꓢꓯꓼ ꓕꓴ ꓔꓬ ꓥ ꓟꓲ ꓬꓲ ꓬꓰ ꓢꓲ ꓟꓽ ꓙꓳ ꓐꓰ ꓓꓴꓽ ꓙꓽ ꓟ ꓦꓬꓼ ꓠꓬꓲ ꓛꓲ ꓡ ꓥꓳ꓿ ꓡꓯꓼ ꓒꓯꓹ ꓟꓽ ꓝꓸ ꓟ ꓦꓬꓼ ꓠꓬꓲ ꓕꓯ ꓠꓲꓹ ꓠꓴˍ ꓟ ꓡꓰ ꓐꓰ ꓡꓯꓼ ꓒꓯꓹ ꓝꓸ ꓓꓳ ꓡꓰ ꓗꓸ ꓠꓲꓹ ꓥ ꓟꓲ ꓕꓲ ꓣꓳ ꓐꓰ ꓕꓲ ꓣꓳ ꓠꓴ ꓠꓲꓹ ꓖꓶ ꓢꓲ ꓠꓬꓲ ꓮ ꓕꓯ ꓥ ꓟꓲ ꓢꓲ ꓡꓲ ꓗꓸ ꓛꓬ ꓟ ꓦꓬꓼ ꓠꓬꓲ ꓔꓯ ꓘꓳ ꓣꓴ ꓟꓶ ꓠꓹ ꓟ ꓐꓱ ꓶ ꓢꓯꓼ ꓕꓴ ꓠꓹ ꓔ ꓟ ꓥ ꓡꓳ꓿ ꓕꓲ ꓣꓳ ꓡꓰ ꓕꓲ ꓣꓳ ꓬꓲꓻ ꓙ ꓡꓯꓽ ꓘꓳ ꓢꓲ ꓠꓬꓲ ꓠꓲꓹ ꓠꓴ ꓡꓯꓽ ꓘꓳ ꓐꓯ ꓠꓬ ꓗꓸ ꓛꓲ ꓓꓴ ꓠꓲꓹ ꓟ ꓢ ꓓꓴ ꓮ ꓕꓯ ꓥ ꓟꓲ ꓙꓳˍ ꓢꓲ ꓦꓲ ꓘꓴ ꓕꓲ ꓟ ꓥ ꓟꓲ ꓔꓬ ꓢ ꓓꓴ ꓙꓳˍ ꓡ ꓥꓳ꓿ ꓠ ꓡꓳ ꓘꓳ ꓣꓴ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿